ꓟꓲ ꓠꓯ ꓕꓲ ꓡꓳꓸ ꓡꓱꓸ ꓗꓪ ꓔꓬ ꓟ ꓠꓲꓹ ꓠꓵˍ ꓟ ꓬꓳ ꓡꓲ ꓢꓴ ꓞꓳ ꓡꓱ ꓤ ꓐꓴ ꓡꓳꓹ ꓬꓰˍ ꓟ ꓦꓬꓼ ꓠꓬꓲ ꓗꓪ ꓠꓲꓽ ꓪ ꓔꓲ ꓢ-ꓓꓯ ꓖꓳ ꓠꓲꓹ ꓣꓱꓽˍ ꓟ ꓗꓪ ꓟꓽ ꓞꓷꓹ ꓓꓵꓽ ꓬꓰ ꓠꓹ ꓟ ꓐꓱ ꓶ꓾ ꓠꓲꓽ ꓪ ꓔꓲ ꓢ-ꓓꓯ ꓙꓴꓽ ꓬꓲꓹ ꓔꓯ ꓣꓳ ꓢꓷꓸ ꓢꓷꓸ ꓠꓲ ꓖꓽ ꓔ ꓐ ꓡ ꓠꓹ ꓟ ꓐꓱ ꓶ꓾ ꓔꓶ ꓙꓲꓼ ꓕꓲ ꓟ ꓣꓴ ꓢꓲ ꓠꓲ ꓢꓯꓼ ꓖꓶ ꓠꓲꓹ ꓫꓵˍ ꓡꓳ꓿ ꓟꓲ ꓠꓯ ꓕꓲ ꓡꓳꓸ ꓡꓱꓸ ꓗꓪ ꓮꓽ ꓘꓶꓸ ꓟꓲ ꓓꓳꓽ ꓙꓳˍ ꓟ ꓟꓴꓽ ꓗꓪ ꓗꓪ ꓟ ꓡꓰ-ꓓꓲ ꓖ-ꓖ ꓐꓰ ꓐꓯˍ ꓟ ꓤ ꓟꓶ ꓤ ꓕꓱ ꓕꓲ ꓣꓳ ꓚ ꓟꓲꓽ ꓗꓪ ꓐꓰ ꓦ ꓗꓪ ꓠꓲꓽ ꓪ ꓔꓲ ꓢ-ꓓꓯ ꓖꓳ ꓠꓲꓹ ꓙꓴꓽ ꓬꓲꓹ ꓔꓯ ꓣꓳ ꓠꓬ ꓢꓷꓸ ꓢꓷꓸ ꓠꓲ ꓧꓪꓸ ꓛꓲ ꓠꓹ ꓟ ꓐꓱ ꓶ ꓢꓯꓼ ꓖꓶ ꓠꓲꓹ ꓫꓵˍ ꓡꓳ꓿ ꓤ ꓟꓶ ꓤ ꓕꓱ ꓕꓲ ꓣꓳ ꓠꓬ ꓠꓲꓽ ꓪ ꓔꓲ ꓢ-ꓓꓯ ꓘꓴ ꓜꓲ ꓞꓳ ꓗꓪ ꓟ ꓢꓲ ꓤ ꓥ ꓡꓳ꓿ ꓠꓲꓽ ꓠꓲ ꓙ ꓡꓯꓽ ꓘꓳ ꓢꓲ ꓠꓲ ꓠꓲꓽ ꓢꓯꓼ ꓪꓽ ꓗꓪ ꓐꓰ ꓟꓴꓽ ꓗꓪ ꓗꓪ ꓢꓴ ꓥ ꓡꓳ꓿ ꓖꓳ ꓟ ꓑꓳꓸ ꓓꓴ ꓬꓲ ꓟꓴꓽ ꓗꓪ ꓗꓪ ꓕꓯ ꓠꓬ ꓡ ꓞꓳ ꓠꓲꓹ ꓟ ꓔꓯ ꓗꓸ ꓬꓯꓼ ꓢꓲ ꓠꓲ ꓞꓳ ꓡꓱ ꓤ ꓬꓲ ꓦꓬꓼ ꓢꓯꓹ ꓠꓬ ꓬꓲ ꓮ ꓡꓲ ꓖꓪꓽ ꓮ ꓡꓲ ꓜꓽ ꓮ ꓡꓲ ꓬꓲ ꓠꓬ ꓛꓳꓽ ꓬꓰ ꓔꓬ ꓢꓴ ꓬꓲ ꓦꓬꓼ ꓢꓯꓹ ꓙꓳˍ ꓡꓳ꓿ ꓬꓲ ꓟꓴꓽ ꓗꓪ ꓒꓬꓸ ꓕꓲ ꓒꓬꓸ ꓫꓬꓹ ꓓꓳ ꓡꓳ ꓐꓰ ꓐꓯ ꓕꓯ ꓠꓬ ꓞꓳ ꓡꓱ ꓤ ꓐꓴ ꓠꓬ ꓚꓲ ꓛꓬ ꓜꓽ ꓠꓹ ꓓꓳ ꓠꓹ ꓟ ꓣꓱꓽ ꓬꓯꓼˍ ꓟ ꓕꓯꓽ ꓢꓳ ꓟꓴꓽ ꓗꓪ ꓒꓬꓸ ꓖꓳ ꓟ ꓔꓯ ꓪꓴꓻ ꓪ ꓠꓹ ꓟ ꓐꓱ ꓶ ꓮꓽ ꓘꓶꓸ ꓢꓯꓼ ꓕꓵꓼ ꓔꓬ ꓟ ꓦꓬꓼ ꓠꓬꓲ ꓥ ꓡꓳ꓿ ꓐꓯ ꓠꓲꓹ ꓫꓵˍ ꓟ ꓠꓬ ꓠꓲꓽ ꓪ ꓔꓲ ꓢ-ꓓꓯ ꓕꓯ ꓟ ꓠꓬ ꓟꓴꓽ ꓗꓪ ꓗꓴꓷꓼ ꓗꓪ ꓐꓰ ꓟꓽ ꓞꓷꓹ ꓡ ꓕꓯ ꓟꓴꓽ ꓗꓪ ꓗꓴꓷꓼ ꓗꓪ ꓔꓬ ꓕꓯ ꓬꓲ ꓮꓸ ꓫꓵ ꓙꓵꓽ ꓪ ꓙꓳˍ ꓡꓳ꓿ ꓐꓹ ꓐ ꓪꓴ-ꓢ ꓔꓯ ꓫꓱꓸ ꓖꓶ ꓓꓳꓻˍ ꓟ ꓟ ꓗꓪ ꓧꓳꓽ ꓢꓴ ꓟꓳ ꓢꓴ ꓥ ꓡꓳ꓿ ꓬꓲ ꓠꓲꓹ ꓟ ꓘꓴꓽ ꓠꓯꓸꓼ ꓗꓪ ꓐꓹ ꓐ ꓪꓴ-ꓢ ꓔꓯ ꓟꓬ ꓔꓳꓹˍ ꓟ ꓗꓪ ꓐꓰ ꓥꓪ ꓐꓯˍ ꓟ ꓠꓲꓹ ꓟ ꓙꓳ ꓗꓷ ꓗꓸ ꓠꓯꓸ ꓕꓯ ꓟꓴꓽ ꓗꓪ ꓗꓴꓷꓼ ꓗꓪ ꓐꓰ ꓐꓹ ꓐ ꓪꓴ-ꓢ ꓙꓵꓻ ꓠꓲꓹ ꓕꓲ ꓗꓪ ꓐꓰ ꓬꓲ ꓔꓯ ꓖꓼ ꓓꓳ ꓖꓶ ꓢꓲ ꓠꓲ ꓟꓲ ꓠꓯ ꓕꓱ ꓟ ꓗꓪ ꓬꓲ ꓠꓬ ꓠꓬꓲ ꓖꓴ ꓣꓴ ꓔ ꓟ ꓥ ꓡꓳ꓿ ꓬꓲ ꓔꓯ ꓪꓴ-ꓢ ꓡꓰ ꓟꓬ ꓞꓲ ꓟꓬ ꓖꓶ ꓔ ꓟ ꓟꓴꓽ ꓗꓪ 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 ꓟ ꓡꓯꓼ ꓫꓴ ꓕꓯ ꓟ ꓔꓯ ꓟꓽ ꓫ ꓣꓴ ꓔ꓿ ꓖꓳ ꓟ ꓑꓳꓸ ꓓꓴ ꓬꓲ ꓘꓴꓽ ꓠꓯꓸꓼ ꓗꓪ ꓡꓯꓼ ꓫꓴ ꓕꓯ ꓟ ꓣꓱꓽ ꓢꓲ ꓠꓲ ꓡ ꓞꓳ ꓮꓽ ꓟꓬꓹ ꓔꓯ ꓧꓳꓽ ꓪꓴꓸ ꓔꓬ ꓡꓳ꓿ ꓬꓲ ꓔꓯ ꓪꓴꓸ ꓓꓵ ꓕꓱꓼ ꓢꓴ ꓬꓲ ꓔꓯ ꓙꓻ ꓡꓯꓽ ꓘꓳ ꓢꓴ ꓔꓯ ꓠꓬ ꓟꓴꓽ ꓗꓪ ꓢꓯꓼ ꓮꓽ ꓘꓶꓸ ꓙꓰ ꓝꓲ ꓝꓮꓲ ꓝꓸ ꓢꓲ ꓠꓲ ꓬꓲ ꓟꓴꓽ ꓗꓪ ꓗꓪ ꓩꓴ ꓖꓶˍ ꓕꓯ ꓡ ꓞꓳ ꓠꓲꓹ ꓟ ꓔꓯ ꓗꓸ ꓬꓯꓼ ꓬꓰ ꓝꓲ ꓠꓹ ꓟ ꓐꓱ ꓶ ꓬꓲ ꓠꓬ ꓬꓰ ꓙ ꓐ ꓡ ꓡꓳ꓿ ꓖꓳ ꓟ ꓑꓳꓸ ꓓꓴ ꓕꓲ ꓧꓪꓹ ꓕꓲ ꓧꓪꓹ ꓠꓬ ꓠꓱ ꓠꓲꓹ ꓟꓴꓽ ꓗꓪ ꓗꓪ ꓩꓴ ꓖꓶˍ ꓕꓯ ꓠꓬ ꓟꓽ ꓙꓳ ꓟ ꓡ ꓞꓳ ꓕꓲ ꓣꓳ ꓔꓯ ꓠꓲꓹ ꓠꓵ ꓡ ꓡꓰ ꓐꓰ ꓢꓲꓼ ꓙ ꓡ ꓡꓰ ꓐꓰ ꓕꓲ ꓧꓪꓹ ꓕꓲ ꓧꓪꓹ ꓠꓲꓹ ꓟ ꓐꓶꓽˍ ꓟ ꓠꓲꓹ ꓟ ꓫꓸ ꓟ ꓟꓴꓽ ꓗꓪ ꓠ ꓠꓹ ꓖꓶˍ ꓕꓯ ꓠꓬ ꓮꓸ ꓫꓵ ꓚꓲ ꓛꓬ ꓗꓹ ꓛꓲ ꓔꓬ ꓟ ꓥ ꓟꓲ ꓮ ꓗꓪ ꓛꓲ ꓬꓰ ꓢꓲ ꓠꓲ ꓠꓲꓹ ꓟ ꓫꓸ ꓡ ꓟ ꓡꓰ ꓐꓰ ꓠꓲꓹ ꓟ ꓗꓪ ꓕꓱ ꓡꓱ ꓗꓸ ꓬꓯꓼ ꓬꓰˍ ꓟ ꓕꓱ ꓟ ꓠꓬ ꓮꓸ ꓫꓵ ꓔ ꓠꓲ ꓥ ꓡꓳ꓿ ꓟꓴꓽ ꓗꓪ ꓗꓪ ꓟ ꓗꓪ ꓒ ꓬꓲ ꓪꓽ ꓗꓸ ꓠꓯꓸ ꓢꓴ ꓗꓪ ꓬꓲ ꓪꓽ ꓪꓴꓸ ꓓꓵ ꓕꓱˍ ꓟ ꓦ ꓖꓳ ꓟ ꓡꓰ ꓬꓰ ꓙ ꓔꓬ ꓟ ꓥ ꓡꓳ꓿ ꓠꓬꓲꓸ ꓠꓬꓲ ꓣꓳ ꓪꓴ-ꓢ ꓦ ꓡꓱ ꓢꓴ ꓠꓬ ꓪꓴ-ꓢ ꓠꓲ ꓙꓻ ꓡꓯꓽ ꓘꓳ ꓢꓲ ꓠꓲ ꓬꓳ-ꓦ ꓕꓱ ꓟ ꓪꓴ-ꓢ ꓠꓲ ꓙꓻ ꓡꓯꓽ ꓘꓳ ꓢꓲ ꓫꓱꓸ ꓖꓶ ꓓꓳꓹ ꓟꓴ ꓗꓷ ꓕꓯ ꓑ ꓫꓬꓼ ꓖꓴ ꓠ ꓠꓹ ꓗꓷ ꓕꓯ ꓠꓲꓹ ꓟ ꓗꓪ ꓗꓹ ꓛꓲ ꓢꓲ ꓠꓲ ꓠꓲꓹ ꓟ ꓗꓹ ꓬꓯꓼ ꓬꓰˍ ꓟ ꓡꓰ ꓐꓰ ꓪꓴ-ꓢ ꓦ ꓬꓰ ꓙˍ ꓟ ꓡꓰ ꓐꓰ ꓠꓲꓽ ꓪ ꓔꓲ ꓢ ꓓꓯ ꓥ ꓟꓲ ꓬꓲ ꓔꓯ ꓪꓴꓸ ꓓꓵ ꓕꓲ ꓢꓴ ꓔꓯ ꓕꓱ ꓡꓱ ꓬꓰ ꓙ ꓐ ꓡ ꓟ ꓥ ꓡꓳ꓿ ꓖꓳ ꓟ ꓑꓳꓸ ꓓꓴ ꓮ ꓟꓶ ꓟꓲ ꓠꓯ ꓗꓪ ꓟꓴꓽ ꓗꓪ ꓗꓪ ꓒ ꓗꓪ ꓟ ꓗꓪ ꓮꓽ ꓟꓬꓹ ꓠꓬ ꓠꓲꓽ ꓪ ꓔꓲ ꓢ ꓓꓯ ꓔꓯ ꓦ ꓡꓱ ꓢꓲ ꓠꓲ ꓠꓲꓽ ꓠꓲ ꓙꓻ ꓡꓯꓽ ꓘꓳ ꓢꓲ ꓠꓲꓽ ꓢꓯꓼ ꓪꓽ ꓗꓪ ꓐꓰ ꓟꓴꓽ ꓗꓪ ꓗꓪ ꓔꓬ ꓟ ꓮꓽ ꓟꓬꓹ ꓚꓪ ꓡꓳ꓿ ꓖꓳ ꓡꓱ ꓐꓯˍ ꓟ ꓑꓳꓸ ꓓꓴ ꓠꓱ ꓠꓲꓹ ꓟꓴꓽ ꓗꓪ ꓠ ꓠꓹ ꓟ ꓓꓳ ꓐꓰ ꓐꓯˍ ꓟ ꓟꓽ ꓥ꓿ ꓠꓱ ꓠꓲꓹ ꓟꓴꓽ ꓗꓪ ꓕꓱ ꓟ ꓠꓬ ꓝꓴꓲ ꓙꓳˍ ꓡꓳ ꓐꓰ ꓐꓯˍ ꓟ ꓟꓽ ꓥ꓿ ꓠꓱ ꓠꓲꓹ ꓕꓱ ꓟ ꓠꓬ ꓪꓴ-ꓢ ꓡꓰ ꓚꓰꓼ ꓔ ꓟ ꓥ ꓡꓳ꓿ ꓖꓳ ꓟ ꓑꓳꓸ ꓓꓴ ꓣꓳ ꓢꓲ ꓣꓴ ꓗꓴꓸ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓥ ꓡꓳ꓿ ꓡꓳꓹ ꓬꓰˍ ꓟ ꓦꓬꓼ ꓠꓬꓲ ꓗꓪ ꓠꓲꓽ ꓪ ꓔꓲ ꓢ ꓓꓯ ꓠꓬ ꓞꓳ ꓡꓱ ꓤ ꓮꓽ ꓟꓬꓹ ꓔꓯ ꓕꓱ ꓡꓱ ꓧꓳꓽ ꓪꓴꓸ ꓬꓰ ꓠꓹ ꓟ ꓐꓱ ꓶ ꓢꓯꓼ ꓕꓵꓼ ꓔꓬ ꓟ ꓬꓲ ꓚꓵ ꓥ ꓡꓳ꓿ ꓮ ꓟꓶ ꓞꓳ ꓡꓱ ꓤ ꓐꓴ ꓠꓬ ꓔꓯ ꓐꓰ ꓛꓰꓹ ꓠꓲ ꓟꓴꓽ ꓗꓪ ꓗꓪ ꓠꓲ ꓐꓰ ꓐꓯ ꓕꓯ ꓠꓬ ꓮꓽ ꓘꓶꓸ ꓠꓲꓹ ꓒꓵꓽ ꓠꓲꓹ ꓡꓱˍ ꓟ ꓞꓳ ꓡꓱ ꓤ ꓐꓴ ꓥ ꓡꓳ꓿ ꓕꓱ ꓡꓱ ꓠꓲꓹ ꓒꓵꓽ ꓠꓲꓹ ꓡꓱˍ ꓟ ꓕꓯ ꓟ ꓔꓯ ꓠꓲꓽ ꓪ ꓔꓲ ꓢ ꓓꓯ ꓖꓳꓼ ꓠꓲꓹ ꓣꓱꓽˍ ꓟ ꓗꓪ ꓬꓲ ꓪꓽ ꓕꓴˍ ꓟ ꓗꓪ ꓟꓽ ꓓꓵꓽ ꓬꓰ ꓠꓹ ꓟ ꓐꓱ ꓶ ꓠꓬꓲꓸ ꓠꓬꓲ ꓣꓳ ꓠꓬ ꓢꓲ ꓣꓴ ꓗꓴꓸ ꓠꓹ ꓟ ꓐꓱ ꓶ ꓪꓴ-ꓢ ꓐꓯ ꓘꓶ ꓠꓴ ꓑ ꓙꓽ ꓔꓯ ꓠꓴ ꓐꓱ ꓶ ꓧꓪꓸ ꓛꓲ ꓓꓴ ꓒꓲꓼ ꓡ ꓝꓲ꓿ ꓮ ꓟꓶ ꓟꓲ ꓠꓯ ꓕꓱ ꓟ ꓗꓪ ꓕꓱ ꓡꓱ ꓫꓵꓽ ꓠꓲꓽ ꓢꓯꓼ ꓪ ꓐꓰ ꓟꓴꓽ ꓗꓪ ꓗꓪ ꓔꓬ ꓢꓴ ꓙꓳˍ ꓡꓳ꓿ ꓪꓴ-ꓢ ꓦ ꓢꓯꓼ ꓪ ꓐꓰ ꓪꓴ-ꓢ ꓔꓯ ꓦ ꓡꓱ ꓢꓲ ꓟꓴꓽ ꓗꓪ ꓗꓪ ꓒ ꓗꓪ ꓟ ꓥ ꓟꓲ ꓙꓳˍ ꓡꓳ꓿ ꓖꓳ ꓟ ꓑꓳꓸ ꓓꓴ ꓠꓴ ꓟꓵꓽ ꓠꓴ ꓡꓳ ꓠꓴ ꓗꓴꓷꓼ ꓗꓪ ꓟꓴꓽ ꓗꓪ ꓗꓪ ꓒ ꓠꓴ ꓮꓽ ꓘꓶꓸ ꓟꓲ ꓓꓳꓽ ꓖꓶ ꓔꓬ ꓟ ꓖꓳ ꓕꓲ ꓣꓳ ꓠꓬ ꓪꓴ-ꓢ ꓦ ꓡꓱ ꓢꓴ ꓥ ꓡ꓾ ꓠꓲꓽ ꓦ ꓡꓱ ꓢꓴ ꓥ ꓡ ꓐꓰ ꓐꓯˍ ꓟ ꓚꓲ ꓛꓬ ꓢꓲ ꓣꓴ ꓓꓵꓽ ꓙ ꓗꓪ ꓠꓬꓲ ꓧꓪ ꓟꓲ ꓠꓬꓲ ꓬꓲ ꓠꓬ ꓠꓲꓽ ꓪ ꓔꓲ ꓢ ꓓꓯ ꓔꓯ ꓪꓴꓸ ꓓꓵ ꓕꓱ ꓢꓴ ꓥ ꓡꓳ ꓐꓰ ꓐꓯ ꓕꓯ ꓠꓬ ꓬꓲ ꓟꓴꓽ ꓗꓪ ꓕꓱ ꓟ ꓔꓯ ꓣꓳ ꓠ ꓠꓹ ꓥꓳ ꓐꓰ ꓐꓯ ꓕꓯ ꓠꓬ ꓠꓲꓽ ꓪ ꓔꓲ ꓢ ꓓꓯ ꓔꓯ ꓣꓳ ꓪꓴꓸ ꓓꓵ ꓕꓱˍ ꓟ ꓠꓲ ꓕꓲ ꓡꓰ ꓥ ꓡꓳ꓿ ꓬꓲ ꓠꓬ ꓪꓴ-ꓢ ꓦ ꓡꓱ ꓢꓴ ꓥ ꓢꓲ ꓠꓲ ꓗꓪ ꓢꓴ ꓥ ꓡꓳ ꓐꓰ ꓐꓯ ꓕꓯ ꓠꓬ ꓬꓲ ꓗꓸ ꓠꓯꓸ ꓢꓴ ꓗꓪ ꓪꓴ-ꓢ ꓦ ꓬꓰ ꓚˍ ꓟ ꓥ ꓡꓳ꓿ ꓖꓳ ꓟ ꓑꓳꓸ ꓓꓴ ꓠꓬꓲꓸ ꓠꓬꓲ ꓣꓳ ꓡꓳꓹ ꓬꓰˍ ꓟ ꓦꓬꓼ ꓠꓬꓲ ꓗꓪ ꓞꓳ ꓡꓱ ꓤ ꓐꓴ ꓦ ꓗꓪ ꓧꓪꓸ ꓛꓲ ꓢꓲ ꓠꓲ ꓢꓲ ꓣꓴ ꓗꓴ ꓠꓹ ꓟ ꓐꓱ ꓶ ꓬꓲꓼ ꓠꓬꓲꓸ ꓢꓯꓼ ꓖꓶ ꓩꓴ ꓡ ꓡꓳ꓿ ꓠ ꓠꓹ ꓢꓲ ꓠꓴ ꓐꓱ ꓶ ꓓꓵꓽ ꓙ ꓧꓪꓸ ꓛꓲ ꓡ ꓓꓴ ꓒꓲꓼ ꓡ ꓝꓲ꓾ ꓠꓲꓽ ꓪ ꓔꓲ ꓢ ꓓꓯ ꓪ ꓕꓴˍ ꓟ ꓗꓪ ꓐꓰ ꓡꓲꓹ ꓬꓰ ꓐ ꓡ ꓝꓲ ꓐꓰ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿